ꓠꓲꓹ ꓠꓵˍ ꓟ ꓬꓲꓼ ꓤ ꓠꓬꓲ ꓤ ꓐꓴ꓾ ꓠꓬꓲꓸ ꓠꓬꓲ 21 ꓠꓬꓲ 9 ꓦ 2021 ꓘꓳꓼ ꓠꓽ ꓠꓬꓲꓽ ꓠꓬꓲ ꓗꓪ ꓣꓳ ꓐ ꓙꓽ ꓪ ꓟ ꓟꓸ ꓟꓲ ꓶꓼ ꓓꓳ ꓫꓱꓹ ꓓꓴ ꓟꓸ ꓟꓲ ꓠꓬ ꓡꓴꓽ ꓘꓹ ꓕꓳ 9 ꓕꓱ 51 ꓝꓲꓸ ꓗꓪ ꓐꓰ 56 ꓝꓲꓸ ꓗꓪ ꓞꓲ ꓥ ꓡꓳ꓿ ꓟꓸ ꓟꓲ ꓘꓴꓽ ꓗꓪ ꓠꓬ ꓢꓲ ꓒꓽ ꓬꓰ-ꓢꓴ ꓠꓬ ꓬꓲ ꓙꓬ ꓗꓪ ꓝꓮꓲ ꓝꓲ ꓗꓪ ꓬꓲ ꓞꓲ ꓓꓴ ꓐꓴ ꓔꓯ ꓧꓶꓸ ꓕꓯ ꓙꓰ ꓚꓲˍ ꓟ ꓟꓸ ꓟꓲ ꓥ ꓡꓳ꓿ ꓕꓲ ꓧꓪꓹ ꓙꓳˍ ꓠꓬ ꓢꓲ ꓒꓽ ꓬꓰ-ꓢꓴ ꓐꓰ ꓬꓲ ꓞꓲ ꓓꓴ ꓐꓴ ꓠꓬ ꓙꓱ-ꓣꓴ-ꓢ-ꓡꓱ ꓗꓪ ꓙꓰ ꓠꓹ ꓟ ꓬꓰˍ ꓕꓯ ꓢ-ꓟ-ꓣꓲ-ꓔꓯ ꓘꓹ ꓕꓲ ꓟ ꓗꓪ ꓗꓳꓸ ꓙꓰ ꓠꓹ ꓟ ꓬꓲ ꓙꓱ ꓞꓲ ꓡ ꓡꓳ꓿ ꓖꓳ ꓕꓯ ꓢ-ꓟ-ꓣꓲ-ꓔꓯ ꓢꓴ ꓠꓬ ꓢꓲ ꓒꓽ ꓬꓰ-ꓢꓴ ꓠꓬ ꓙꓱ-ꓣꓴ-ꓢ-ꓡꓱ ꓗꓪ ꓙꓰˍ ꓟ ꓑꓶꓸ ꓓꓴ ꓬꓲ ꓪꓽ ꓔꓯ ꓟꓽ ꓗꓳꓸ ꓙꓰ ꓝꓲ꓿ ꓖꓳ ꓕꓯ ꓬꓳ-ꓦ ꓐꓰ ꓬ-ꓗꓴ ꓠꓬ ꓢꓲ ꓒꓽ ꓬꓰ-ꓢꓴ ꓔꓯ ꓢꓲ ꓒꓽꓳ꓾ ꓠꓴ ꓥꓪ ꓠꓴꓽ ꓔꓯ ꓟꓴꓽ ꓗꓪ ꓗꓪ ꓐꓰ ꓔꓴ ꓘꓴ ꓛꓲ ꓡ ꓢꓲ ꓬꓲ ꓪꓽ ꓔꓯ ꓐꓬ ꓫꓵꓽ ꓢꓲ ꓠꓹ ꓟ ꓠꓲꓹ ꓡꓶꓽ ꓙꓳ ꓡ ꓐꓰ ꓓꓰꓽˍ ꓟ ꓟꓸ ꓟꓲ ꓥ ꓡꓳ꓿ ꓖꓳ ꓕꓯ ꓢꓲ ꓒꓽ ꓬꓰ-ꓢꓴ ꓡꓰ ꓬꓲ ꓪꓽ ꓔꓯ ꓔꓲꓸ ꓒꓳꓹ ꓢꓲ ꓕꓱ ꓡꓱ ꓕꓽ ꓬꓰ ꓐꓰ ꓐꓯˍ ꓟ ꓣꓳ ꓟꓸ ꓟꓲ ꓥ ꓡꓳ꓿ ꓠꓬꓲꓸ ꓠꓬꓲ ꓟꓸ ꓟꓲ ꓗꓪ ꓐꓰ ꓣꓳ ꓔꓯ ꓟꓳꓸ ꓖꓶ ꓡ ꓟ ꓟꓸ ꓟꓲ ꓠꓬ ꓣꓳ ꓟꓲ ꓠꓯ ꓞꓳ ꓤ ꓠꓬ ꓠꓲꓹ ꓟ ꓫꓵꓽ ꓟꓽ ꓘꓴ꓾ ꓣꓳ ꓟꓲ ꓠꓯ ꓞꓳ ꓤ ꓠꓬ ꓠꓲꓹ ꓟ ꓮꓽ ꓘꓶꓸ ꓠꓬꓲˍ ꓡꓳ꓿ ꓣꓳ ꓟꓲ ꓠꓯ ꓞꓳ ꓤ ꓠꓬ ꓣꓳ ꓠꓲꓹ ꓡꓶꓽ ꓟꓽ ꓐꓲ ꓡ ꓕꓯ ꓣꓳ ꓠꓲꓹ ꓡꓶꓽ ꓟꓽ ꓐꓲ ꓡ ꓠꓹ ꓬꓰ-ꓢꓴ ꓔꓯ ꓒꓬꓽ ꓦ ꓶ ꓠꓲꓹ ꓫꓵˍ ꓡꓳ꓿ ꓗꓸ ꓦ ꓖꓶ ꓠꓲꓹ ꓫꓵˍ ꓡꓳ꓿ ꓖꓳ ꓡꓱ ꓠꓬꓲ ꓠꓬꓲꓸ ꓠꓬꓲ ꓟꓸ ꓟꓲ ꓗꓪ ꓢꓲ ꓒꓽ ꓬꓰ-ꓢꓴ ꓡꓰ ꓬꓲ ꓞꓲ ꓓꓴ ꓠꓬꓲꓽ ꓣꓳ ꓔꓯ ꓔꓲꓸ ꓒꓳꓹ ꓟ ꓡꓰ ꓐꓰ ꓢꓲ ꓒꓽ ꓬꓰ-ꓢꓴ ꓠꓬ ꓣꓳ ꓕꓱ ꓡꓱ ꓐꓰ ꓕꓲ ꓠꓬꓲ ꓕꓲ ꓠꓬꓲ ꓞꓳ ꓫꓱꓽ ꓙꓰˍ ꓕꓯ ꓕꓱ ꓡꓱ ꓐꓰ ꓕꓲ ꓠꓬꓲ ꓕꓲ ꓠꓬꓲ ꓟꓲ ꓠꓯ ꓗꓪ ꓫꓸ ꓔꓬ ꓕꓯ ꓚꓲ ꓛꓬ ꓠꓲꓹ ꓡꓶꓽ ꓐꓲ ꓠ ꓔ ꓟ ꓡꓰ ꓟꓽ ꓥ ꓥ ꓐꓰ ꓮꓸ ꓫꓵ ꓑꓶꓸ ꓓꓴ ꓥ ꓡ ꓐꓯˍ ꓟ ꓓꓵꓽ ꓙꓽ ꓠꓬꓲ ꓠꓹ ꓟ ꓬꓳꓸ ꓚꓬ ꓡꓳ ꓐꓰ ꓣꓳ ꓔꓯ ꓐꓯ ꓟꓴ ꓖꓶ ꓡ ꓔꓬ ꓟ ꓥ ꓡꓳ꓿ ꓮꓽ ꓠꓱ ꓕꓯ ꓟꓸ ꓟꓲ ꓕꓲ ꓟ ꓙꓳˍ ꓡꓳ꓿ ꓕꓲ ꓟꓸ ꓟꓲ ꓠꓬ ꓮꓸ ꓫꓵ ꓥ ꓐꓯ ꓠꓬ ꓕꓲ ꓧꓪꓹ ꓙꓳˍ ꓠꓬ ꓞꓳ ꓤ ꓕꓲ ꓣꓳ ꓠꓬ ꓟꓴꓽ ꓗꓪ ꓗꓪ ꓞꓰꓻˍ ꓡꓳ꓿ ꓟꓴꓽ ꓗꓪ ꓗꓪ ꓙꓰ ꓢꓲ ꓐꓹ ꓐ ꓪꓴ-ꓢ ꓐꓰ ꓕꓲ ꓪꓽ ꓔꓬ ꓡꓳ꓿ ꓖꓳ ꓕꓯ ꓬꓲ ꓠꓬ ꓟꓲ ꓠꓯ ꓔꓯ ꓟꓳꓸ ꓡꓳꓸ ꓠꓬꓲ ꓢꓲ ꓡ ꓞꓳ ꓮꓸ ꓫꓵ ꓬꓲ ꓔꓬ ꓡ ꓟꓸ ꓟ ꓬꓲ ꓟꓳꓻˍ ꓡꓳ꓿ ꓕꓲ ꓧꓪꓹ ꓙꓳˍ ꓠꓬ ꓞꓳ ꓘꓳꓽ ꓕꓲ ꓣꓳ ꓟ ꓠꓬ ꓞꓳ ꓐꓳ ꓦꓲ ꓗꓪ ꓐꓰ ꓚ ꓢꓲ ꓟꓲ ꓘꓴꓽˍ ꓡꓳ꓿ ꓝꓮꓲ ꓞꓳ ꓢ ꓦꓲ ꓗꓪ ꓥ ꓟꓲ ꓔꓬ ꓢꓲ ꓟꓲ ꓘꓴꓽˍ ꓡꓳ꓿ ꓕꓱ ꓡꓱ ꓘꓴꓽ ꓢꓲ ꓬꓲ ꓠꓬ ꓟꓸ ꓒ ꓣꓱꓽ ꓔꓬ ꓡꓳ꓿ ꓪꓴ-ꓢ ꓟꓬꓱ ꓓꓳꓽ ꓚ ꓒꓬꓱ ꓖꓶ ꓔꓬ ꓢꓲ ꓟꓸ ꓒ ꓣꓱꓽ ꓔꓬ ꓡꓳ꓿ ꓖꓳ ꓟ ꓔꓯ ꓟꓳꓻ ꓟꓳꓻ ꓕꓯ ꓬꓲ ꓠꓬ ꓐꓹ ꓐ ꓪꓴ-ꓢ ꓔꓯ ꓕꓱ ꓡꓱ ꓐꓯˍ ꓡꓳ꓿ ꓐꓹ ꓐ ꓪꓴ-ꓢ ꓙꓳ ꓕꓲ ꓣꓳ ꓟ ꓮꓽ ꓘꓶꓸ ꓥꓶˍ ꓟ ꓑꓶꓸ ꓓꓴ ꓬꓲ ꓔꓯ ꓮꓸ ꓔꓳꓸ ꓧꓪ ꓞꓳ ꓫꓵꓽ ꓠꓯꓹ ꓡꓳ꓿ ꓥꓪ ꓕꓲ ꓙꓰ ꓠꓴ ꓥ ꓠꓬ ꓮꓽ ꓙꓵ ꓢꓴ ꓔꓯ ꓫꓵꓽ ꓪꓳ ꓐꓰ ꓕꓱ ꓡꓱ ꓐꓯˍ ꓕꓯ ꓐꓹ ꓐ ꓪꓴ-ꓢ ꓡꓰ ꓬꓲ ꓔꓯ ꓮ ꓐꓲ ꓤꓽꓳ꓾ ꓥꓪ ꓓꓵꓽ ꓙꓽ ꓚꓱꓹ ꓠꓬ ꓠꓴ ꓓꓵꓽ ꓙꓽ ꓚꓱꓹ ꓡꓰ ꓐꓰ ꓟꓽ ꓫꓱꓹ ꓡ ꓘꓳ꓿ ꓥꓪ ꓠꓬ ꓕꓲ ꓞꓲꓼ ꓕꓲ ꓑ ꓠꓱ ꓠꓲꓹ ꓥ ꓡꓳ꓿ ꓡ ꓞꓳ ꓕꓲ ꓣꓳ ꓫꓱꓹ ꓗꓪ ꓞꓲ ꓥꓶˍ ꓟ ꓬꓲ ꓔꓬ ꓥ ꓟꓲ ꓟꓲ ꓟꓽ ꓫꓵ ꓕꓲ ꓑꓹ ꓗꓪ ꓓꓵꓽ ꓙꓽ ꓒꓳꓹ ꓡ ꓠꓬ ꓥꓪ ꓬꓲ ꓔꓯ ꓘꓳ ꓣꓴˍ ꓡꓳ ꓐꓰ ꓐꓯ ꓫꓵꓽ ꓐꓯ ꓟꓸ ꓟꓲ ꓕꓲ ꓔꓳ ꓙꓳˍ ꓡꓳ꓿ ꓖꓳ ꓡꓱ ꓠꓬꓲ ꓢꓲ ꓒꓽ ꓪꓴ-ꓢ ꓠꓬ ꓕꓲ ꓞꓲꓼ ꓕꓲ ꓒ ꓠꓱ ꓠꓲꓹ ꓥ ꓡꓳ꓿ ꓠꓱ ꓠꓲꓹ ꓖꓳ ꓟ ꓠꓬ ꓮ ꓕꓯˍ ꓟꓲ ꓣꓳ ꓞꓳ ꓤ ꓠꓱ ꓠꓲꓹ ꓔꓯ ꓟꓽ ꓫꓵ꓾ ꓮ ꓕꓯˍ ꓟꓲ ꓟꓽ ꓓꓵꓽ ꓟꓽ ꓓꓴꓽ ꓡꓰ ꓗꓴ꓾ ꓮ ꓕꓯˍ ꓟꓲ ꓟꓽ ꓖꓴ ꓡꓰ ꓗꓴ꓾ ꓠꓱ ꓠꓲꓹ ꓖꓳ ꓟ ꓠꓬ ꓮ ꓫꓵ ꓞꓲ ꓥ ꓡꓳ꓿ ꓖꓳ ꓡꓱ ꓠꓬꓲ ꓢꓲ ꓒꓽ ꓬꓰ-ꓢꓴ ꓣꓳ ꓔꓯ ꓐꓯ ꓔ ꓡꓳ꓿ ꓐꓹ ꓐ ꓟꓴꓽ ꓗꓪ ꓗꓪ ꓕꓲ ꓚꓬꓹ ꓟ ꓐꓹ ꓐ ꓪꓴ-ꓢ ꓐꓲ ꓜꓲꓼˍ ꓟ ꓡꓰ ꓐꓰ ꓠꓴ ꓥ ꓟꓲ ꓐꓲ ꓜꓲꓼ꓿ ꓠꓴ ꓪꓽ ꓔꓯ ꓟꓳꓻ ꓢꓴ ꓠꓬ ꓐꓹ ꓐ ꓔꓯ ꓢꓴ ꓡꓰ ꓓꓳꓻ ꓟꓳꓻ ꓡ ꓥꓳ ꓐꓰ ꓣꓳ ꓐ ꓙꓽ ꓠꓬꓲˍ ꓡꓳ꓿ ꓖꓳ ꓡꓱ ꓠꓬꓲ ꓠꓬꓲꓸ ꓠꓬꓲ ꓟꓸ ꓟꓲ ꓗꓪ ꓐꓰ ꓣꓳ ꓔꓯ ꓟꓳꓸ ꓖꓶ ꓡ ꓟ ꓠꓬ ꓕꓲ ꓠꓬ ꓣꓳ ꓠꓬ ꓐꓹ ꓐ ꓪꓴ-ꓢ ꓣꓳ ꓔꓯ ꓠꓲꓹ ꓟ ꓫꓱ ꓖꓶˍ ꓟ ꓡꓰ ꓐꓰ ꓣꓳ ꓥ ꓟꓲ ꓢꓴ ꓔꓯ ꓠꓲꓹ ꓟ ꓫꓱ ꓖꓶ ꓠ ꓔ ꓡꓳ꓿ ꓣꓳ ꓠꓬ ꓝꓴꓲ ꓥ ꓗꓷˍ ꓟꓲ ꓝꓴꓲ ꓔꓯ ꓝꓮꓲ ꓕꓲ ꓧꓪ ꓟꓽ ꓠꓽ ꓟꓽ ꓠꓽ ꓬꓲ ꓪ ꓡꓯ ꓫꓵꓽ ꓙꓳˍ ꓡꓳ꓿ ꓕꓱ ꓟ ꓡꓰ ꓐꓰ ꓐꓹ ꓐ ꓪꓴ-ꓢ ꓔꓯ ꓥꓪ ꓟꓽ ꓬꓰꓳ꓾ ꓥꓪ ꓔꓯ ꓖꓽ ꓖꓶ ꓡꓯ ꓐꓰ ꓐꓯ ꓖꓶ ꓢꓲ ꓐꓹ ꓐ ꓪꓴ-ꓢ ꓖꓽ ꓖꓶ ꓖꓶˍ ꓟ ꓝꓴꓲ ꓔꓯ ꓝꓴꓲ ꓬꓰ ꓥ ꓟꓲ ꓝꓮꓲ ꓕꓲ ꓧꓪ ꓣꓳ ꓬꓲ ꓪ ꓡꓯ ꓫꓵꓽ ꓙꓳˍ ꓡꓳ꓿ ꓖꓳ ꓡꓱ ꓥ ꓟꓲ ꓐꓹ ꓐ ꓪꓴ-ꓢ ꓠꓬ ꓮ ꓟꓶ ꓗꓪ ꓞꓲ ꓣꓳ ꓫꓸ ꓔꓬ ꓪ ꓞꓲ ꓣꓳ ꓔꓯ ꓣꓳ ꓛꓲ ꓗꓹ ꓟ ꓑꓶꓸ ꓓꓴ ꓬꓲ ꓠꓬ ꓕꓲ ꓞꓲꓼ ꓕꓲ ꓑ ꓠꓱ ꓠꓲꓹ ꓕꓲ ꓞꓲꓼ ꓕꓲ ꓑ ꓠꓲꓹ ꓟ ꓫꓵˍ ꓡꓳ ꓐꓯˍ ꓟ ꓣꓳ ꓢꓲ ꓪꓽ ꓓꓻˍ ꓡꓳ꓿ ꓖꓳ ꓡꓱ ꓠꓬꓲ ꓣꓳ ꓬꓲ ꓔꓯ ꓔꓯ ꓢꓳ ꓠꓬꓲ ꓔꓯ ꓢꓳ ꓢꓲ ꓠꓬꓲ ꓣꓳ ꓔꓯ ꓢꓴ ꓡꓰ ꓐꓯ ꓡ ꓗꓸ ꓡ ꓕꓯ ꓠꓲꓹ ꓟ ꓫꓵ ꓫꓵ ꓡꓰ ꓐꓰ ꓬꓲ ꓠꓹ ꓔ ꓟ ꓠꓬꓲꓸ ꓠꓬꓲ ꓟꓸ ꓟꓲ ꓗꓪ ꓐꓰ ꓣꓳ ꓔꓯ ꓬꓲ ꓪꓴꓸ ꓕꓲ ꓟ ꓣꓳ ꓔꓯ ꓟꓸ ꓖꓶ ꓡ ꓟ ꓥ ꓡꓳ꓿ ꓠꓬꓲꓸ ꓠꓬꓲ ꓟ ꓠꓬ ꓣꓳ ꓠꓬ ꓕꓱ ꓡꓱ ꓐꓰ ꓟꓲ ꓠꓯ ꓗꓪ ꓕꓱ ꓡꓱ ꓞꓳ ꓜꓴꓻ ꓔꓬ ꓕꓯ ꓣꓳ ꓠꓲꓹ ꓡꓶꓽ ꓔꓯ ꓗꓽ ꓕ ꓢꓴ ꓥ ꓠꓬ ꓣꓳ ꓬꓲ ꓠꓹ ꓔ ꓟ ꓟꓬꓱꓽ ꓔꓯ ꓟꓽ ꓬꓲ ꓪ ꓡꓰ ꓠ ꓞꓲ ꓣꓳ ꓔꓯ ꓬꓲ ꓢꓴ ꓟꓲ ꓙꓳˍ ꓡꓳ꓿ ꓖꓳ ꓟ ꓔꓯ ꓠꓴ ꓠꓬ ꓬꓲ ꓔꓯ ꓠꓬꓲꓸ ꓠꓬꓲ ꓬꓳ-ꓦ ꓐꓰ ꓬ-ꓗꓴ ꓐꓯˍ ꓟ ꓡꓰ ꓐꓰ ꓟꓴꓽ ꓗꓪ ꓗꓪ ꓐꓰ ꓮꓸ ꓔꓳꓸ ꓣꓴ ꓛꓲ ꓶ ꓢꓲ ꓬꓲ ꓪꓽ ꓔꓯ ꓐꓬ ꓫꓵꓽ ꓞꓲ ꓠꓲꓹ ꓫꓵ ꓟ ꓠꓲꓹ ꓟ ꓓꓵꓽ ꓡ ꓫꓵꓽ ꓥ ꓟꓲ ꓙꓳˍ ꓥꓳ꓿ ꓖꓳ ꓡꓱ ꓥ ꓟꓲ ꓖꓳ ꓡꓱ ꓠꓲꓹ ꓟ ꓓꓵꓽ ꓡ ꓕꓯ ꓕꓱ ꓕꓯ ꓬꓲ ꓪꓴ-ꓢ ꓠꓬ ꓠꓲꓹ ꓟ ꓫꓵˍ ꓟ ꓡꓰ ꓐꓰ ꓣꓳ ꓥ ꓟꓲ ꓠꓲꓹ ꓟ ꓫꓵˍ ꓠꓬ ꓪꓴ-ꓢ ꓠꓬ ꓣꓳ ꓔꓯ ꓣꓳ ꓛꓲ ꓶˍ ꓥꓳ ꓐꓰ ꓠꓬꓲꓸ ꓠꓬꓲ ꓟꓸ ꓟꓲ ꓗꓪ ꓐꓰ ꓣꓳ ꓔꓯ ꓟꓳꓸ ꓖꓶ ꓡ ꓔꓬ ꓟ ꓥ ꓡꓳ꓿ ꓖꓳ ꓡꓱ ꓠꓬꓲ ꓣꓳ ꓠꓬ ꓟꓴꓽ ꓗꓪ ꓗꓪ ꓔꓬ ꓟ ꓐꓹ ꓐ ꓪꓴ-ꓢ ꓐꓲ ꓜꓲꓼˍ ꓟ ꓡꓰ ꓐꓰ ꓣꓳ ꓥ ꓟꓲ ꓐꓲ ꓜꓲꓼ ꓠꓹ ꓟ ꓬꓳ ꓛꓬ ꓡꓳ ꓐꓰ ꓠꓬꓲꓸ ꓠꓬꓲ ꓟꓸ ꓟꓲ ꓗꓪ ꓐꓰ ꓣꓳ ꓔꓯ ꓟꓸ ꓖꓶ ꓡ ꓟ ꓥ ꓡꓳ꓿ ꓮꓽ ꓙꓵ ꓞꓳ ꓔꓯ ꓢꓸ ꓟ